ꓮꓽ ꓙꓵ ꓢꓴ ꓔꓯ ꓧꓪꓸ ꓧꓪ ꓠꓬꓲꓸ ꓠꓬꓲ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓡꓳ ꓫꓵꓽ ꓕꓲ ꓠꓬ ꓗꓷ ꓛꓲ ꓗꓴꓷꓼ ꓫꓴ ꓟꓲꓽ ꓙꓲ ꓠꓽ ꓡꓳ ꓒꓱ ꓗꓪ ꓜꓻ ꓒꓴ ꓒꓴ ꓮꓽ ꓘꓶꓸ ꓓꓰ ꓡ ꓟ ꓓꓳꓽ꓾ ꓟꓬ ꓟ ꓗꓳ ꓩꓲ ꓠꓱꓸ ꓐꓯ ꓗꓴꓷꓼ ꓗꓪ ꓮꓽ ꓘꓶꓸ ꓒꓴꓽˍ ꓟ ꓓꓳꓽ꓾ KMSS ꓟꓲꓽ ꓙꓲ ꓠꓽ ꓜꓴ ꓗꓪ ꓐꓰ ꓟꓯꓼ ꓘꓰꓸ ꓟꓯꓼ ꓑꓬ ꓔꓬ ꓢꓴ ꓐꓴ ꓐꓱ ꓶ ꓔꓶ ꓫꓵꓽ ꓔꓶ ꓙꓵꓽ ꓢꓳ ꓜꓲꓼ ꓓꓴ ꓔꓯ ꓬꓰ ꓖꓶ ꓗꓷ ꓟ ꓓꓳꓽ꓾ ꓧꓶꓽ ꓗꓴꓷꓼ ꓗꓪ ꓟꓶꓽ ꓦ ꓟꓬ ꓦ ꓡ ꓢꓲ ꓠꓬꓲ ꓬꓲꓻ ꓙꓬ ꓙꓵꓽ ꓟꓴꓽ ꓡꓶꓽ ꓡ ꓟ ꓪꓴꓸ ꓠꓬꓲ 375 ꓣꓳ ꓫꓵꓻ ꓡꓰˍ ꓟ ꓓꓳꓽ꓾ ꓢꓲ ꓠꓴ ꓖꓪꓽ ꓙꓱ ꓜꓲꓼ ꓓꓴ ꓗꓪ ꓐꓽ ꓢꓴ ꓐꓴ ꓟꓲ ꓔꓯ ꓪ-ꓔꓲ-ꓗꓷ ꓗꓪ ꓐꓰ ꓐꓯ ꓑꓶ ꓗꓷ ꓟ ꓓꓳꓽ꓾ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓟꓲꓽ ꓙꓲ ꓠꓽ ꓡꓳ ꓒꓱ ꓗꓪ ꓜꓻ ꓒꓴ ꓒꓴ ꓮꓽ ꓘꓶꓸ ꓓꓰ ꓡ ꓟ ꓓꓳꓽ꓾ 7 ꓦ ꓟ 8 ꓠꓬꓲ 2023 ꓘꓳꓼ ꓕꓯ ꓗꓷ ꓛꓲ ꓗꓴꓷꓼ ꓫꓴ ꓟꓲꓽ ꓙꓲ ꓠꓽ ꓡꓳ ꓒꓱ ꓘꓴꓽ ꓗꓪ ꓜꓻ ꓒꓴ ꓒꓴ ꓮꓽ ꓘꓶꓸ ꓓꓰ ꓡꓳ ꓐꓰ ꓐꓯ ꓔ ꓡꓳ꓿ ꓜꓻ ꓒꓴ ꓒꓴ ꓮꓽ ꓘꓶꓸ ꓓꓰ ꓡ ꓟ ꓪꓴꓸ ꓠꓬꓲ ꓑꓸ ꓫꓬꓼ ꓐꓴ ꓮꓽ ꓘꓶꓸ ꓫꓸ ꓔꓬ ꓡꓳ ꓐꓰ ꓐꓯ ꓔ ꓡꓳ꓿ ꓕꓱ ꓦ ꓐ ꓗꓪ ꓠꓬ ꓜꓻ ꓒꓴ ꓒꓴ ꓮꓽ ꓘꓶꓸ ꓓꓰ ꓡ ꓡꓳ ꓐꓰ 301 ꓣꓳ ꓡꓰ ꓫꓸ ꓕꓱ ꓔ ꓡꓳ꓿ ꓗꓳꓸ ꓗꓷ ꓟ ꓦ ꓐ ꓕꓯ ꓜꓻ ꓒꓴ ꓒꓴ ꓠꓬ ꓛꓳꓼ ꓟꓶꓽ ꓒꓯꓼ ꓙꓳˍ ꓥ ꓟꓲ ꓮ ꓟꓶ ꓟ ꓙꓵꓻ ꓗꓪ ꓠꓬ ꓗꓴ ꓟꓶꓽ ꓒꓯꓼ ꓕꓯꓽ ꓢꓲ ꓙꓳ ꓡꓰꓳ ꓐꓰ ꓐꓯ ꓔ ꓡꓳ꓿ ꓜꓻ ꓒꓴ ꓒꓴ ꓠꓬ ꓕꓲ ꓫꓵꓽ ꓠꓽ ꓡꓰ ꓕꓲ ꓫꓵꓽ ꓠꓽ ꓮꓽ ꓘꓶꓸ ꓓꓰ ꓡ ꓡꓳ ꓐꓰ ꓐꓯ ꓔ ꓡꓳ꓿ ꓕꓱ ꓡꓱ ꓐꓰ ꓜꓻ ꓒꓴ ꓒꓴ ꓮꓽ ꓘꓶꓸ ꓓꓰ ꓡ ꓟ ꓪꓴꓸ ꓠꓬꓲ ꓑꓸ ꓫꓬꓼ ꓐꓴ ꓜꓽ ꓓꓴ ꓓꓳ ꓓꓴ ꓕꓲ ꓠꓬꓲ ꓡꓰ ꓕꓲ ꓠꓬꓲ ꓮꓽ ꓘꓶꓸ ꓫꓸ ꓔꓬ ꓡꓳ ꓐꓰ ꓐꓯ ꓔ ꓡꓳ꓿ 301 ꓣꓳ ꓡꓰ ꓫꓸ ꓕꓱ ꓔ ꓟ ꓠꓬ ꓜꓻ ꓒꓴ ꓒꓴ ꓠꓬ ꓮ ꓟꓶ ꓥ ꓟꓲ ꓝꓮꓲ ꓮꓽ ꓘꓶꓸ ꓓꓰ ꓡ ꓓꓴ ꓙꓳˍ ꓡꓳ ꓐꓰ ꓟꓽ ꓠꓽ ꓪꓯꓼ ꓓꓳꓽ ꓗꓪ ꓐꓰ ꓢꓷ ꓪ ꓡꓳ꓿ ꓟꓬ ꓟ ꓗꓳ ꓩꓲ ꓠꓱꓸ ꓐꓯ ꓗꓴꓷꓼ ꓗꓪ ꓮꓽ ꓘꓶꓸ ꓒꓴꓽˍ ꓟ ꓓꓳꓽ꓾ 7 ꓦ ꓟ 7 ꓠꓬꓲ 2023 ꓘꓳꓼ ꓕꓯ ꓟꓬ ꓟ ꓗꓳ ꓩꓲ ꓠꓬ ꓠꓱꓸ ꓐꓯ ꓗꓴꓷꓼ ꓗꓪ ꓐꓰ ꓒꓴ ꓮꓽ ꓟꓬꓹ ꓖꓶ ꓢꓲ ꓠꓬꓲ ꓪꓴꓻ ꓔꓬ ꓡꓳ ꓐꓰ ꓐꓯ ꓔ ꓡꓳ꓿ 12 ꓘꓴꓽ ꓗꓪ ꓟꓬ ꓟ ꓗꓴꓷꓼ ꓗꓪ ꓐꓰ ꓗꓳ ꓩꓲ ꓔꓯ ꓠꓱꓸ ꓐꓯ ꓗꓴꓷꓼ ꓗꓪ ꓪꓴꓽ ꓗꓷ ꓟ ꓠꓬ ꓮꓽ ꓟꓬꓹ ꓙꓳ ꓡꓰꓳ ꓐꓰ ꓐꓯ ꓔ ꓡꓳ꓿ ꓟꓬ ꓟ ꓗꓳ ꓩꓲ ꓔꓯ ꓮꓽ ꓟꓬꓹ ꓪꓴꓻ ꓗꓷ ꓟ ꓗꓴꓷꓼ ꓠꓬ USA ꓗꓴꓷꓼ꓾ ꓙ-ꓑꓮꓠ ꓗꓴꓷꓼ꓾ ꓲ-ꓖ-ꓡꓯ ꓗꓴꓷꓼ ꓐꓰ ꓠꓱꓸ ꓐꓯ ꓗꓴꓷꓼ ꓮꓽ ꓟꓬꓹ ꓗꓪ ꓐꓰ ꓥ ꓡꓳ ꓐꓰ ꓐꓯ ꓔ ꓡꓳ꓿ ꓙꓲˍ ꓟ ꓗꓳ ꓩꓲ ꓬꓲ ꓢꓶꓽ ꓔꓯ ꓠꓬ ꓬꓲ ꓒꓴꓽ ꓮꓽ ꓘꓶꓸ ꓖꓶˍ ꓡꓳ ꓐꓰ ꓐꓯ ꓔ ꓡꓳ꓿ ꓛꓲ ꓡ ꓟ ꓘꓳꓼ ꓕꓯ ꓥ ꓟꓲ ꓗꓳ ꓩꓲ ꓮꓽ ꓟꓬꓹ ꓔꓶ ꓓꓴ ꓙꓳˍ ꓡꓳ ꓐꓰ ꓐꓯ ꓔ ꓡꓳ꓿ ꓟꓬ ꓟ ꓗꓳ ꓩꓲ ꓔꓯ 2030 ꓘꓳꓼ ꓕꓯ ꓮꓽ ꓟꓬꓹ ꓪꓴꓽ ꓠꓹ ꓟ ꓐꓱ ꓬꓰ ꓔꓬ ꓡꓳ ꓐꓰ ꓐꓯ ꓔ ꓡꓳ꓿ ꓗꓳ ꓩꓲ ꓜꓲ ꓔꓶ ꓢꓴ ꓐꓴ ꓔꓯ ꓥ ꓟꓲ ꓟꓬ ꓟ ꓗꓳ ꓩꓲ ꓜꓲ ꓗꓪ ꓐꓰ ꓮ ꓡꓲ ꓢꓲ ꓠꓬꓲ ꓶꓻ ꓡꓯꓼ ꓬꓰ ꓠꓹ ꓟ ꓬꓰ ꓙ ꓔꓳꓹ ꓙ ꓓꓴ ꓥꓳ ꓐꓰ ꓐꓯ ꓔ ꓡꓳ꓿ ꓦ ꓟꓲ ꓗꓪ ꓔꓶˍ ꓟ ꓗꓳ ꓩꓲ ꓠꓬ ꓟꓲ ꓠꓯ ꓡ ꓞꓳ ꓐꓴ ꓕꓲ ꓠꓬꓲ ꓡꓰ ꓕꓲ ꓠꓬꓲ ꓮꓽ ꓟꓬꓹ ꓓꓳꓽˍ ꓟ ꓥ ꓢꓲ ꓠꓬꓲ ꓛꓲ ꓡ ꓟ ꓙꓵꓹ ꓕꓯ ꓥ ꓟꓲ ꓗꓳ ꓩꓲ ꓶꓻ ꓡꓯꓼ ꓠꓬ ꓮꓽ ꓟꓬꓹ ꓬꓰ ꓙꓲ ꓡ ꓓꓴ ꓥꓳ ꓐꓰ ꓟꓬ ꓟ ꓑ ꓡꓯꓸ ꓩꓴ ꓓꓳꓽ ꓗꓪ ꓐꓰ ꓢꓷ ꓪ ꓡꓳ꓿ KMSS ꓟꓲ ꓟꓽ ꓙꓲ ꓠꓽ ꓜꓴ ꓗꓪ ꓐꓰ ꓟꓯꓼ ꓘꓰꓸ ꓟꓯꓼ ꓑꓬ ꓔꓬ ꓢꓴ ꓐꓴ ꓔꓯ ꓔꓶ ꓫꓵꓽ ꓔꓶ ꓙꓵꓽ ꓢꓳ ꓜꓲꓼ ꓓꓴ ꓬꓰ ꓖꓶ ꓗꓷ ꓟ ꓓꓳꓽ꓿ 705 ꓠꓬꓲ 2023 ꓘꓳꓼ ꓞꓯ KMSS ꓟꓽ ꓙꓲ ꓠꓽ ꓜꓴ ꓗꓪ ꓐꓰ ꓟꓯꓼ ꓘꓰꓸ ꓟꓯꓼ ꓑꓬ ꓔꓬ ꓢꓴ ꓐꓴ ꓔꓯ ꓔꓶ ꓫꓵꓽ ꓔꓶ ꓙꓵꓽ ꓚꓱꓹ ꓔꓯ ꓟꓸ ꓖꓶ ꓗꓷꓳ ꓐꓰ ꓐꓯ ꓔ ꓡꓳ꓿ ꓕꓱ ꓢꓳ ꓜꓲꓼ ꓓꓴ ꓔꓯ 619 ꓠꓬꓲ ꓗꓪ ꓐꓰ 30 ꓠꓬꓲ ꓗꓪ ꓛꓲ ꓮꓳ ꓠꓯꓸ ꓗ ꓕꓳ ꓡꓲ ꓪꓽ ꓘꓴ ꓦꓲ ꓗꓪ ꓟꓸ ꓖꓶ ꓗꓷ ꓟ ꓥ ꓡꓳ ꓐꓰ ꓐꓯ ꓔ ꓡꓳ꓿ ꓕꓱ ꓢꓳ ꓜꓲꓼ ꓓꓴ ꓗꓪ ꓠꓬ ꓑ ꓡ ꓠ ꓠꓹ ꓑꓳꓽ ꓗꓪ ꓐꓰ ꓟꓯꓼ ꓘꓰꓸ ꓟꓯꓼ ꓑꓬ ꓔꓬ ꓢꓴ ꓐꓴ 39 ꓣꓳ ꓢꓳ ꓜꓲꓼ ꓓꓴ ꓗꓪ ꓢꓳ ꓗꓷꓳ ꓐꓰ ꓐꓯ ꓔ ꓡꓳ꓿ ꓕꓱ ꓢꓳ ꓜꓲꓼ ꓓꓴ ꓟꓸ ꓖꓶ ꓗꓷ ꓟ ꓬꓲ ꓔꓶ ꓙꓱꓽ ꓠꓬ ꓶꓻ ꓡꓯꓼ ꓮ ꓡꓲ ꓐꓰ ꓬꓰ ꓠꓹ ꓟ ꓐꓰ ꓔꓶ ꓫꓵꓽ ꓔꓶ ꓙꓵꓽ ꓮ ꓡꓲ ꓐꓰ ꓔꓶ ꓢꓲ ꓠꓬꓲ ꓪꓴꓽ ꓜꓽ ꓠꓹ ꓟ ꓪꓴꓽ ꓟꓴ ꓡ ꓚꓱꓹ ꓗꓪ ꓮ ꓡꓲ ꓐꓰ ꓬꓰ ꓠꓹ ꓟ ꓚꓱꓹ ꓮꓽ ꓟꓬꓹ ꓫꓵꓽ ꓔꓯ ꓟꓸ ꓖꓶ ꓗꓷꓳ ꓐꓰ ꓐꓯ ꓔ ꓡꓳ꓿ ꓝꓮꓲ ꓔꓶ ꓫꓵꓽ ꓔꓶ ꓙꓵꓽ ꓔꓯ ꓠꓯꓸ ꓞꓲꓼ ꓮ ꓡꓲ ꓐꓰ ꓣꓱꓽˍ ꓟ ꓚꓱꓹ ꓔꓯ ꓥ ꓟꓲ ꓟꓸ ꓖꓶ ꓗꓷꓳ ꓐꓰ KMSS ꓟꓽ ꓙꓲ ꓠꓽ ꓓꓳꓽ ꓗꓪ ꓐꓰ ꓢꓷ ꓪꓽˍ ꓡꓳ꓿ ꓧꓶꓽ ꓗꓴꓷꓼ ꓗꓪ ꓟꓶꓽ ꓦ ꓟꓬ ꓦ ꓡ ꓢꓲ ꓠꓬꓲ ꓬꓲꓻ ꓙꓬ ꓙꓵꓽ ꓟꓴꓽ ꓡꓶꓽ ꓡ ꓟ ꓪꓴꓸ ꓠꓬꓲ ꓑ ꓫꓬꓼ 15 ꓣꓳ ꓫꓵꓻ ꓡꓰˍ ꓟ ꓓꓳꓽ꓿ 705 ꓠꓬꓲ 2023 ꓘꓳꓼ ꓕꓯ ꓧꓶꓽ ꓗꓴꓷꓼ ꓚꓴꓽ ꓛꓲ ꓟꓴꓽ ꓗꓪ ꓟꓶꓽ ꓦ ꓟꓬ ꓦ ꓡ ꓟ ꓪꓴꓸ ꓠꓬꓲ ꓬꓲꓻ ꓙꓬ ꓙꓵꓽ ꓡ ꓟ ꓪꓴꓸ ꓠꓬꓲ ꓫꓵꓻ ꓡꓰ ꓢꓴ ꓑ ꓫꓬꓼ 15 ꓣꓳ ꓙꓳ ꓡꓰ ꓢꓲ ꓠꓬꓲ ꓡꓲ ꓣꓳ ꓔꓯ ꓧꓪ ꓟꓽ ꓟꓳꓻ ꓢꓰꓽ ꓐꓰ ꓐꓯ ꓔ ꓡꓳ꓿ ꓧꓶꓽ ꓗꓴꓷꓼ ꓡꓳ ꓒꓱ ꓓꓽ ꓟꓬꓹ ꓗꓪ ꓟꓶꓽ ꓦ ꓟꓬ ꓦ ꓡ ꓟ ꓑꓶꓸ ꓓꓴ ꓟꓴꓽ ꓡꓶꓽ ꓬꓲꓻ ꓙꓬ ꓙꓵꓽ ꓔꓬ ꓟ ꓪꓴꓸ ꓠꓬꓲ ꓑ ꓫꓬꓼ ꓐꓴ 13000 ꓣꓳ ꓐꓴ ꓦꓲ ꓐꓰ ꓣꓱꓽ ꓫꓵꓽ ꓣꓱꓽ ꓙꓵꓽ ꓮꓽ ꓟꓬꓹ ꓐꓬ ꓡꓰꓳ ꓐꓰ ꓐꓯ ꓔ ꓡꓳ꓿ ꓧꓶꓽ ꓗꓴꓷꓼ ꓙꓵꓽ ꓢꓴ ꓢꓲꓽ ꓒ ꓐꓴ ꓡꓰ ꓫꓸ ꓔꓬ ꓢꓴ ꓐꓴ ꓔꓯ ꓬꓲꓻ ꓙ ꓔꓳꓹ ꓙ ꓔꓬ ꓡꓳ ꓐꓰ ꓐꓯ ꓔ ꓡꓳ꓿ ꓝꓮꓲ ꓢꓲꓽ ꓛꓬ ꓟꓴꓽ ꓗꓪ ꓥ ꓟꓲ ꓑ ꓫꓬꓼ 85000 ꓣꓳ ꓔꓯ ꓬꓲꓻ ꓙꓬ ꓟꓽ ꓛꓲ ꓡ ꓟ ꓟꓴꓽ ꓗꓪ ꓚꓲꓸ ꓖꓶ ꓗꓷꓳ ꓐꓰ ꓐꓯ ꓔ ꓡꓳ꓿ ꓠꓻ ꓓꓴ ꓡꓰ ꓢꓴ ꓐꓴ ꓔꓯ ꓠꓯꓸ ꓞꓲꓼ ꓦꓲ ꓗꓪ ꓠꓻ ꓫꓬꓹ ꓖꓶ ꓔꓬ ꓡꓳ ꓐꓰ ꓐꓯ ꓔ ꓡꓳ꓿ ꓝꓮꓲ ꓙꓵꓽ ꓪ ꓙꓳ ꓢꓴ ꓐꓴ ꓡꓰ ꓦꓲ ꓗꓪ ꓔꓬ ꓠꓹ ꓟ ꓐꓱ ꓑ ꓫꓬꓼ ꓐꓴ ꓔꓯ ꓐꓯ ꓔ ꓡꓳ ꓐꓰ Popular News ꓙ ꓠꓯꓹ ꓓꓳꓽ ꓗꓪ ꓐꓰ ꓢꓷ ꓪꓽˍ ꓡꓳ꓿ ꓢꓲ ꓠꓴ ꓖꓪꓽ ꓙꓱ ꓜꓲꓼ ꓓꓴ ꓗꓪ ꓐ ꓢꓴ ꓐꓴ ꓟꓲ ꓔꓯ ꓪ-ꓔꓲ-ꓗꓷ ꓗꓪ ꓐꓰ ꓐꓯ ꓑꓶ ꓗꓷ ꓟ ꓓꓳꓽ꓿ 707 ꓠꓬꓲ 2023 ꓘꓳꓼ ꓕꓯ ꓗ ꓕꓳ ꓡꓲ ꓘꓴ ꓜꓲ ꓞꓳ ꓠꓯꓸꓼ ꓗꓪ ꓮꓽ ꓟꓬꓹ ꓛꓲ ꓪꓴꓽ ꓡꓳꓹ ꓬꓰˍ ꓟ ꓖꓪꓽ ꓙꓱ ꓜꓲꓼ ꓓꓴ ꓕꓲ ꓟ ꓥ ꓟ ꓢꓲ ꓠꓴ ꓖꓪꓽ ꓙꓱ ꓜꓲꓼ ꓓꓴ ꓗꓪ ꓘꓴ ꓞꓳ ꓠꓯꓸꓼ ꓗꓪ ꓐꓰ ꓙꓲ-ꓢꓴ ꓢꓲ ꓤ ꓐꓴ ꓤ ꓟꓶ ꓤ ꓤ ꓑꓸ ꓤ ꓐꓴ ꓖꓪꓽ ꓙꓱ ꓜꓲꓼ ꓓꓴ ꓗꓪ ꓣꓳ ꓚꓲˍ ꓟ ꓔꓶꓸ ꓗꓪ ꓐ ꓠꓹ ꓟ ꓐꓯ ꓑꓶ ꓗꓷꓳ ꓐꓰ ꓐꓯ ꓔ ꓡꓳ꓿ ꓪ-ꓔꓲ-ꓗꓷ ꓗꓪ ꓐꓰ ꓛꓲ ꓡ ꓟ 10 ꓦ ꓕꓯ ꓖꓪꓽ ꓙꓱ ꓜꓲꓼ ꓓꓴ ꓗꓪ ꓐ ꓢꓴ ꓐꓴ ꓟꓲ ꓔꓯ ꓐꓯ ꓑꓶ ꓗꓷꓳ ꓐꓰ ꓐꓯ ꓔ ꓡꓳ꓿ ꓕꓱ ꓐꓯ ꓑꓶ ꓗꓷ ꓟ ꓟꓲ ꓗꓪ ꓠꓬ ꓖ-ꓓꓲ-ꓠ ꓐꓴ ꓘꓳ ꓡꓲ ꓢꓳ ꓦꓲ ꓗꓪ ꓐꓰ ꓢꓳ ꓤ ꓐꓴ ꓫꓸ ꓢꓴ ꓟꓶꓽ ꓢꓴ ꓔꓯ ꓬꓲꓻ ꓙ ꓔꓳꓹ ꓙ ꓢꓴ ꓐꓴˍ ꓐꓰ ꓓꓲ-ꓳ-ꓡꓳ-ꓙꓲ ꓢꓷꓸ ꓠꓲꓹ ꓙꓳ ꓒ ꓐꓴ ꓝꓮꓲ ꓟꓲ ꓠꓯ ꓢꓷꓸ ꓠꓲꓹ ꓙꓳ ꓒ ꓐꓴ ꓮꓽ ꓟꓬꓹ ꓐꓹ ꓡꓳ ꓐꓰ ꓐꓯ ꓔ ꓡꓳ꓿ ꓕꓱ ꓐꓯ ꓑꓶ ꓗꓷ ꓟ ꓟꓲ ꓗꓪ ꓠꓬ 400 ꓣꓳ ꓥ ꓫꓵꓸ ꓠꓬꓲ 70 ꓣꓳ ꓠꓬ ꓔꓯ ꓤ ꓟꓶ ꓤ ꓥ ꓡꓳ ꓐꓰ ꓐꓯ ꓔ ꓡꓳ꓿ ꓕꓱ ꓖꓪꓽ ꓙꓱ ꓜꓲꓼ ꓓꓴ ꓗꓪ ꓮꓽ ꓟꓬꓹ ꓣꓳ ꓚꓲˍ ꓟ ꓠꓬ ꓞꓳ ꓡꓰ ꓐꓴ ꓐꓱ ꓶ ꓖꓪꓽ ꓙꓱ ꓜꓲꓼ ꓓꓴ ꓙꓳˍ ꓡꓳ ꓐꓰ ꓐꓯ ꓔ ꓡꓳ꓿ ꓝꓮꓲ ꓔꓲ ꓒ ꓪꓸ ꓔꓲ ꓝꓲ ꓓꓴ 50 ꓣꓳ ꓥ ꓟꓲ ꓕꓱ ꓖꓪꓽ ꓙꓱ ꓜꓲꓼ ꓓꓴ ꓗꓪ ꓐꓽ ꓓꓴ ꓥꓴ ꓐꓰ ꓐꓯ ꓔ ꓡꓳ꓿ USA ꓗꓴꓷꓼ ꓗꓪ ꓐꓰ ꓗ-ꓓꓲ-ꓠ ꓬꓲ ꓫꓵꓼ ꓒꓬꓱꓼ ꓡ ꓢꓴ ꓗ-ꓓꓲ-ꓠ MC ꓯ-ꓡ-ꓣꓳ ꓥ ꓟꓲ ꓐꓽ ꓓꓴ ꓥꓴ ꓐꓰ ꓪ-ꓔꓲ-ꓗꓷ ꓓꓳꓽ ꓗꓪ ꓐꓰ ꓐꓯ ꓔ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓵ ꓮꓽ ꓟꓬꓹ ꓖꓶ ꓓꓴ ꓬꓰ ꓡꓯ꓿